ꓮꓽ ꓙꓵ ꓢꓴ ꓔꓯ ꓧꓪ ꓧꓪ ꓐꓯ ꓥꓳ꓿ ꓕꓱ ꓡꓱ ꓙꓵꓻ ꓟꓸ ꓟꓲ ꓬꓲ ꓕꓲ ꓟꓳꓼ ꓠꓬ ꓬꓰ-ꓢꓴ ꓢꓷꓸ ꓡꓰ ꓓꓴ ꓬꓰˍ ꓟ 25 ꓫꓵꓻ ꓟꓸ ꓟꓲ ꓣꓳ ꓢꓳ ꓓꓴ ꓬꓲ ꓡꓯ ꓥ ꓡꓳ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓙꓲ-ꓢꓴ ꓟꓲ ꓠꓯ ꓗꓪ ꓢ ꓘꓳꓼ ꓶꓻ ꓥꓳ ꓟꓲꓽ ꓬꓰ ꓕꓯ ꓬꓲ ꓚꓲ ꓛꓬ ꓠꓬ ꓪꓴ-ꓢ ꓬꓰˍ ꓐꓰ ꓥ ꓢꓲ ꓚꓱꓹ ꓢꓲ ꓒꓽ ꓟꓲ-ꓢ-ꓬ ꓥ ꓡꓳ꓿ ꓥ ꓟ ꓡꓳꓸ ꓟꓳꓻ ꓢꓴ ꓮꓽ ꓙꓵ ꓢꓴ ꓙꓵꓻ ꓠꓹ ꓟ ꓢꓷꓸ ꓡꓰ ꓓꓴ 25 ꓫꓵꓽ ꓟꓳꓸ ꓖꓶˍ ꓡꓳ꓿ ꓬꓲ ꓢꓷꓸ ꓡꓰ ꓓꓴ ꓟꓳꓸ ꓖꓶˍ ꓟ ꓗꓪ ꓕꓲ ꓞꓳ ꓤ ꓕꓯꓽ ꓢꓲ ꓢꓷꓸ ꓡꓰ ꓓꓴ ꓬꓰˍ ꓟ 16 ꓫꓵꓽ꓾ ꓠꓲꓽ ꓢ ꓓꓯꓼ ꓕꓯꓽ ꓢꓲ ꓬꓰˍ ꓟ ꓢ ꓫꓵꓽ꓾ ꓟꓲ ꓠꓯ ꓶꓻ ꓤ ꓕꓲ ꓫꓵꓽ ꓫꓵꓽ ꓗꓪ ꓬꓰˍ ꓟ ꓛꓳꓽ ꓫꓵꓽ ꓥ ꓡꓳ꓿ ꓮ ꓟꓶ ꓙꓳꓽ ꓘꓪ ꓗꓪ ꓞꓳ ꓤ ꓕꓯꓽ ꓢꓲ ꓬꓰˍ ꓟ ꓢꓷꓸ ꓡꓰ ꓓꓴ ꓔꓯ ꓟꓸ ꓟꓲ ꓐꓯ ꓝꓸ ꓖꓶˍ ꓥꓳ꓿ ꓟ-ꓕꓲ-ꓔꓳ 8 ꓕꓱ 1 ꓝꓲꓸ ꓗꓪ ꓐꓰ 4 ꓝꓲꓸ ꓗꓪ ꓛꓲ ꓔ ꓟ ꓩꓴ ꓓꓰ ꓢꓴ ꓕꓲ ꓣꓳ ꓔꓯ ꓞꓼ ꓐꓰ ꓫꓬꓹ ꓓ ꓡꓰˍ ꓟ ꓟꓸ ꓟꓲ ꓢꓷꓸ ꓡꓰ ꓓꓴ ꓟꓸ ꓟꓲ ꓙꓳˍ ꓡꓳ꓿ ꓠꓬꓲꓽ ꓟ-ꓘꓳ-ꓔꓳ 7 ꓕꓱ 31 ꓝꓲꓸ ꓗꓪ ꓐꓰ 37 ꓝꓲꓸ꓾ ꓠꓸ ꓐꓳꓽˍ ꓟꓲ ꓠꓸ ꓐꓳꓽ ꓫꓸ ꓪ ꓥ ꓟꓲ ꓕꓱ ꓟꓽ ꓐ ꓡ ꓟ ꓡ ꓞꓳ ꓕꓲ ꓣꓳ ꓔꓯ ꓖ-ꓡꓯ-ꓡꓲ ꓬꓲꓻ ꓡꓴꓽ ꓐꓱ ꓒ ꓕꓲ ꓗꓪ ꓫꓬꓹ ꓓ ꓡꓰˍ ꓟ ꓟꓸ ꓟꓲ ꓡꓳꓸ ꓟꓳˍ ꓡꓳ꓿ ꓢ ꓟ-ꓕꓲ-ꓔꓳ 20 ꓕꓱ 29 ꓝꓲꓸ ꓐꓰ 34 ꓝꓲꓸ ꓗꓪ ꓬꓰ-ꓢꓴ ꓬꓲ ꓛꓳꓽ ꓒꓯꓹ ꓐꓴ ꓐꓰ ꓙꓱ-ꓡꓲ-ꓘꓳ ꓗꓪ ꓐꓰ ꓓꓳ ꓙꓰ ꓢꓲ ꓙ ꓫꓱꓽ ꓔꓬ ꓕꓯ ꓟꓬ ꓢꓶꓽ ꓠꓬꓲ ꓟꓽ ꓟꓳꓻ ꓢꓴ ꓟꓬ ꓔꓶ ꓠꓬꓲꓽ ꓣꓳ ꓔꓯ ꓫꓬꓹ ꓓ ꓡꓰˍ ꓡꓳ꓿ ꓡꓲ ꓬꓳ-ꓦ ꓔꓳ 9 ꓕꓱ 1 ꓝꓲꓸ ꓗꓪ ꓐꓰ 40 ꓝꓲꓸ ꓦꓵꓻ ꓕꓯˍ ꓡꓰ ꓠꓬꓲ ꓟꓽ ꓟꓳꓻ ꓟꓬ ꓔꓶ ꓕꓲ ꓣꓳ ꓔꓯ ꓢꓳ-ꓡꓳ ꓬꓲꓻ ꓡꓴ ꓐꓱ ꓗꓪ ꓞꓲꓽ ꓬꓰ ꓐꓰ ꓬꓰ-ꓢꓴ ꓡꓰ ꓕꓳ ꓪꓽ ꓖꓶ ꓗꓷ ꓠꓬ ꓬꓲ ꓞꓲꓽ ꓬꓰ ꓠꓬ ꓞꓼ ꓐꓰ ꓬꓲ ꓟꓬ ꓢꓶꓽ ꓠꓬꓲ ꓟꓳꓻ ꓡꓰˍ ꓟ ꓟꓸ ꓟꓲ ꓙꓳˍ ꓡꓳ꓿ ꓥꓪ ꓟ-ꓕꓲ-ꓔꓳ 8 ꓕꓱ 14 ꓝꓲꓸ ꓐꓰ 15 ꓝꓲꓸ꓾ ꓒꓰ-ꓕꓱ ꓬꓲ ꓟꓸ ꓟ ꓑꓯꓹ ꓖꓳ ꓓꓱ ꓛꓳ ꓞꓹ ꓢꓲ ꓠꓻ ꓔꓬ ꓟ ꓔꓯ ꓶꓼ ꓥꓳꓽ ꓙꓱꓽ ꓗꓷ ꓠꓬ ꓞꓼ ꓐꓰ ꓓꓻ ꓡꓰˍ ꓟ ꓟꓸ ꓟꓲ ꓙꓳˍ ꓡꓳ꓿ ꓛꓳ ꓟ-ꓘꓳ-ꓔꓳ 2 ꓕꓱ 1 ꓝꓲꓸ ꓐꓰ 12 ꓝꓲꓸ ꓗꓪ ꓘꓹ-ꓑꓱ-ꓠꓴ ꓘꓹ ꓗꓪ ꓛꓲ ꓫꓵꓸ ꓡꓯꓽ ꓫꓵꓸ ꓢꓴ ꓕꓲ ꓣꓳ ꓔꓯ ꓫꓬꓹ ꓓ ꓡꓰˍ ꓡꓳ꓿ ꓫꓵꓽ ꓙꓵ ꓬꓳ-ꓦ ꓔꓳ 5 ꓕꓱ 1 ꓝꓲꓸ ꓐꓰ 24 ꓝꓲꓸ ꓗꓪ ꓙꓱ-ꓣꓴ-ꓢ-ꓡꓱ ꓡꓳ ꓒꓱ ꓑ ꓕꓲ ꓗꓪ ꓮ ꓣꓳ ꓗꓹ ꓘꓶꓽ ꓐꓽ ꓢꓲ ꓗꓪ ꓐꓱ-ꓢꓰ-ꓓ ꓬꓲꓻ ꓙꓬ ꓓꓳꓽ ꓗꓪ ꓫꓱꓽ ꓛꓲ ꓬꓰ ꓠꓬ 38 ꓘꓳꓼ ꓠꓻ ꓔꓬ ꓟ ꓕꓲ ꓣꓳ ꓔꓯ ꓫꓬꓹ ꓓ ꓡꓰꓳ꓿ ꓫꓵꓽ ꓗꓪ ꓟ ꓟꓸ ꓟꓲ ꓬꓲ ꓑꓶꓸ ꓝꓸ ꓟꓸ ꓟꓲ ꓕꓱ ꓟ ꓗꓪ ꓣꓳ ꓚꓲꓸ ꓔ ꓓꓴ ꓬꓲ ꓓꓽ ꓟ ꓕꓲ ꓫꓵꓽ ꓠꓬ ꓬꓰ-ꓢꓴ ꓡꓰ ꓮ ꓟꓶ ꓠꓴ ꓠꓽ ꓓꓻ ꓡꓰꓳ꓿ ꓕꓱ ꓟ ꓓꓯꓽ ꓢꓲ ꓟꓽ ꓙꓲˍ ꓟ ꓠꓴ ꓔꓯ ꓟꓽ ꓗꓷ ꓡꓰ ꓠꓹ ꓟ ꓕꓱ ꓡꓱ ꓖꓳ ꓑꓳꓸ ꓝꓴꓲ ꓕꓽ ꓬꓰ ꓐꓯˍ ꓟ ꓟꓸ ꓟꓲ ꓕꓱ ꓟ ꓣꓳ ꓚꓲꓸ ꓟꓶ ꓓꓴ ꓬꓰ ꓡꓯ꓿ ꓠꓹ ꓐ ꓦꓲ ꓡꓴꓽ ꓘꓹ ꓔꓳ ꓶ 8 ꓕꓱ 43 ꓝꓲꓸ ꓐꓰ 44 ꓝꓲꓸ꓾ 12 ꓘꓳꓼ ꓢꓲꓽ ꓓꓳ ꓢꓲ ꓠꓻ ꓔꓬ ꓟ ꓮꓸ ꓟꓲꓽ ꓤ ꓕꓲ ꓣꓳ ꓬꓰ-ꓢꓴ ꓐꓴ ꓞꓶꓽ ꓟꓶꓽ ꓔꓯ ꓫꓱꓹ ꓪ ꓠꓬꓲ ꓬꓲ ꓠꓻ ꓟ ꓮꓽ ꓙꓵ ꓞꓹ ꓐꓰ ꓓꓻ ꓡꓰꓳ꓿ ꓗꓴ ꓟ-ꓕꓲ ꓔꓳ ꓶ 8 ꓕꓱ 5 ꓝꓲꓸ ꓗꓪ ꓐꓰ 13 ꓝꓲꓸ ꓗꓪ ꓟꓯꓼ ꓕꓲ ꓦ ꓣꓳ ꓙꓵꓽ ꓒ ꓢꓲꓽ ꓒ ꓓꓽ ꓟ ꓮꓸ ꓐꓲ ꓔꓯ ꓶꓼ ꓤ ꓗꓪ ꓐꓰ ꓢꓲ ꓒꓽ ꓬꓰ-ꓢꓴ ꓡꓰ ꓶꓼ ꓥꓳꓽ ꓙꓱꓽ ꓗꓷ ꓠꓬ ꓮꓸ ꓟꓲꓽ ꓖꓳ ꓟ ꓞꓹ ꓐꓰ ꓓꓻ ꓡꓰꓳ꓿ ꓟ-ꓕꓲ ꓔꓳ ꓶ 15 ꓕꓱ 21 ꓝꓲꓸ ꓐꓰ 28 ꓝꓲꓸ꓾ ꓠꓲꓽ-ꓢ-ꓓꓯ ꓡꓰ ꓫꓸ ꓙꓵ ꓔꓬ ꓟ ꓘꓷ-ꓠ ꓤ ꓟꓶ ꓤ ꓕꓲ ꓣꓳ ꓔꓯ ꓬꓰ-ꓢꓴ ꓡꓰ ꓞꓹ ꓐꓰ ꓫꓬꓹ ꓓꓻ ꓡꓰꓳ꓿ 11 ꓬꓳ-ꓦ ꓔꓳ ꓶ 4 ꓕꓱ 46 ꓝꓲꓸ ꓐꓰ 53 ꓝꓲꓸ꓾ ꓢꓲꓽ ꓒ ꓬꓲ ꓤ ꓔꓯ ꓠꓻ ꓫꓬꓹ ꓖꓶˍ ꓟ꓿ 12 ꓟ-ꓕꓲ ꓔꓳ ꓶ 15 ꓕꓱ 30 ꓝꓲꓸ ꓐꓰ 31 ꓝꓲꓸ꓾ ꓖ-ꓡꓲ-ꓡꓲ ꓬꓲꓻ ꓡꓴꓽ ꓐꓱ ꓘꓶꓽ ꓪꓽ ꓚꓲ ꓗꓪ ꓠꓻ ꓢꓴ ꓒꓬꓽ ꓢꓴ ꓮꓽ ꓟꓬꓹ ꓣꓳ ꓒꓬꓹ ꓓꓻ ꓡꓰꓳ꓿ 13 ꓟ-ꓕꓲ ꓔꓳ ꓶ 9 ꓕꓱ 18 ꓝꓲꓸ ꓐꓰ 26 ꓝꓲꓸ꓾ ꓙꓰ-ꓣꓴ ꓮꓸ ꓟꓲꓽ ꓔꓯ ꓢꓯꓸ ꓬꓲꓼ ꓡ ꓝꓲˍ ꓟ ꓟꓸ ꓟꓲ꓿ 14 ꓡꓴꓽ ꓘꓹ ꓔꓳ ꓶ 7 ꓕꓱ 11 ꓝꓲꓸ ꓐꓰ 17 ꓝꓲꓸ꓾ ꓟꓴꓽ ꓛꓲꓽ ꓟ ꓤ ꓔꓲꓸ ꓔꓯ ꓬꓰ-ꓢꓴ ꓡꓰ ꓢꓯꓸ ꓬꓲꓼ ꓡ ꓝꓲˍ ꓟ ꓟꓸ ꓟꓲ꓿ 15 ꓬꓳ-ꓦ ꓔꓳ ꓶ 11 ꓕꓱ 1 ꓝꓲꓸ ꓗꓪ ꓐꓰ 45 ꓝꓲꓸ꓾ ꓐꓱ-ꓕ-ꓠꓲ ꓘꓹ ꓗꓪ ꓔꓬ ꓟ ꓟ-ꓡꓲ-ꓬ ꓬꓲ ꓠꓬꓲ ꓤ ꓡ-ꓢ-ꓣꓳ ꓔꓯ ꓫꓵꓻ ꓗꓸ ꓠꓯꓸ 4 ꓦꓯꓼ ꓡꓳ ꓕꓯ ꓢꓯꓸ ꓬꓲꓼ ꓡ ꓝꓲˍ ꓟ ꓟꓸ ꓟꓲ ꓙꓳˍ ꓡꓳ꓿